ꓮꓽ ꓙꓵ ꓢꓴ ꓧꓪ ꓧꓪ ꓓ-ꓪꓴ ꓗꓪ ꓪꓴ-ꓢ ꓐꓯ ꓘꓶ ꓓꓴ ꓓꓴ ꓤ ꓔꓯ ꓠ ꓠꓹ ꓓꓴ ꓬꓰ ꓡꓯ꓿ ꓡꓴꓽ ꓘꓹ ꓕꓳ ꓶ 8 ꓕꓱ 16 ꓝꓲ ꓐꓰ 18 ꓝꓲ ꓗꓪ ꓛꓲ ꓠ ꓠꓹ ꓓꓴ ꓬꓰ ꓡꓯ꓿ ꓮ ꓟ ꓥ ꓟꓬꓱ ꓟꓬꓱ ꓡꓳ ꓟꓬꓱ ꓗꓷ ꓠꓬ ꓡꓳ ꓕꓲ ꓫꓵꓽ ꓡꓰ ꓝꓳꓸ ꓔ ꓥ ꓠꓬ ꓘꓹ ꓛꓲ ꓠꓯꓸ ꓘꓪ ꓗꓷ ꓔ ꓢꓴ ꓟꓽ ꓙꓳ꓿ ꓦꓲ ꓗꓪ ꓓꓴꓽ ꓡ ꓢꓴ ꓔꓯ ꓠꓬꓲ ꓟꓳꓻ ꓝꓲ ꓠꓹ ꓟ ꓟꓬꓱ ꓡꓳ ꓕꓲ ꓗꓪ ꓗꓷ ꓔ ꓠ ꓗꓹ ꓟ ꓥꓳ꓿ ꓮ ꓡꓲꓳ ꓐꓯ ꓠꓬ ꓚꓵꓸ ꓔ ꓟ ꓮꓸ ꓫꓵˍ ꓟꓲ ꓟꓳꓸ ꓖꓶ ꓡ ꓥꓳ꓿ ꓘꓶꓽ ꓞꓲ ꓔ ꓟ ꓟꓲ ꓐꓯ ꓓꓳ ꓡ ꓢꓲ ꓢꓷꓸ ꓡꓰˍ ꓥꓳ꓿ ꓙꓳ ꓢꓴ ꓔꓯ ꓠꓽ ꓡꓴꓽ ꓖꓶ ꓡ ꓢꓲꓽ ꓥꓳ꓿ ꓟꓽ ꓙꓳ ꓢꓴ ꓔꓯ ꓠꓽ ꓬꓲ ꓙꓳˍ ꓡꓳ ꓓꓴꓽ ꓙꓽ ꓔ ꓟ ꓟꓲ ꓬꓲ ꓔꓯ ꓐꓰ ꓣꓳ ꓔꓯ ꓙꓰˍ ꓥꓳ꓿ ꓖꓳ ꓡꓱ ꓠꓬꓲ ꓠꓴ ꓪꓽ ꓮ ꓡꓲ ꓠꓹ ꓠꓹ ꓟꓶˍ ꓟ ꓔꓯ ꓧꓪꓸ ꓛꓲ ꓔ ꓐꓯ ꓡꓳ꓿ ꓬꓲꓼ ꓤ ꓠꓬꓲ ꓤ ꓐꓳ ꓠꓬꓲꓸ ꓠꓬꓲ ꓢꓲ ꓫꓬꓹ ꓕꓳ ꓶ ꓗꓪ ꓡꓳꓸ ꓠꓬꓲ ꓕꓯ ꓟꓲ ꓠꓯ ꓕꓲ ꓢꓲ ꓗꓪ ꓙꓳˍ ꓟ ꓮꓽ ꓙꓵ ꓐꓱ ꓶ ꓔꓬ ꓖꓴ ꓬꓲ ꓔꓶ ꓐꓰ ꓬꓲ ꓙꓵꓹ ꓙꓳˍ ꓟ ꓔꓯ ꓐꓯ ꓟꓸ ꓖꓶ ꓡ ꓡꓳ꓿ ꓪꓴ-ꓢ ꓐꓯ ꓘꓶ ꓥ ꓟꓲ ꓙꓵꓽ ꓪ ꓙꓳˍ ꓟ ꓬꓲ ꓔꓶ ꓬꓲ ꓙꓵꓹ ꓗꓪ ꓛꓲ ꓕꓯ ꓖꓳ ꓗꓪ ꓙꓳˍ ꓟ ꓟꓽ ꓢꓲ ꓟꓽ ꓫꓬꓻˍ ꓟ ꓟꓽ ꓙꓲˍ ꓟ ꓮꓽ ꓙꓵ ꓔꓯ ꓢꓲ ꓫꓬꓻ ꓡꓰ ꓝꓲˍ ꓡ ꓥꓳ꓿ ꓖꓳ ꓕꓲ ꓙꓵꓹ ꓗꓪ ꓪꓴ-ꓢ ꓡꓰ ꓖꓶ ꓡ ꓟ ꓣꓱꓽ ꓛꓰ ꓔꓯ ꓙꓵꓻ ꓠꓲꓹ ꓙꓳ ꓙꓳˍ ꓡꓰ ꓫꓬꓻ ꓒꓴ ꓢꓲ ꓠꓬꓲ ꓣꓱꓽ ꓔꓬ ꓢꓴ ꓔꓯ ꓠꓬ ꓟꓬꓽ ꓠꓬꓲ ꓐꓶꓹ ꓠꓬꓲ ꓪꓴ-ꓢ ꓶꓼ ꓤ ꓫꓱꓸ ꓤ ꓖꓶˍ ꓥꓳ꓿ ꓖꓳ ꓡꓱ ꓟꓽ ꓥ ꓢꓲ ꓠꓬꓲ ꓪꓴ-ꓢ ꓖꓶ ꓡ ꓟ ꓣꓱꓽ ꓛꓰ ꓔꓯ ꓜꓲ ꓜꓲ ꓟꓳꓻ ꓟꓳꓻ ꓟꓽ ꓣꓱꓽ ꓣꓱꓽ ꓟꓽ ꓞꓳ ꓒꓴꓽ ꓐꓷˍ ꓠꓬ ꓣꓳ ꓔꓯ ꓣꓱꓽ ꓛꓰ ꓟꓬꓽ ꓠꓬꓲ ꓟꓽ ꓖꓶ ꓡ ꓟ ꓕꓲ ꓢꓲ ꓣꓳ ꓠꓯꓸꓼ ꓗꓪ ꓖꓶ ꓔ ꓟ ꓣꓱꓽ ꓛꓰ ꓔꓯ ꓣꓳ ꓡꓲ ꓖꓲ ꓡ ꓥꓳ꓿ ꓖꓳ ꓡꓱ ꓠꓬꓲ ꓪꓴ-ꓢ ꓖꓶ ꓡ ꓟ ꓣꓱꓽ ꓛꓰ ꓔꓯ ꓬꓲ ꓙꓲ ꓖꓴ ꓙꓳˍ ꓟ ꓬꓲ ꓔꓶ ꓗꓪ ꓣꓱꓽ ꓠ ꓔ ꓟ ꓥ ꓡꓳ꓿ ꓖꓳ ꓕꓲ ꓢꓲ ꓪꓴ-ꓢ ꓡꓰ ꓕꓳ ꓪ ꓖꓶ ꓔ ꓟ ꓙꓵꓻ ꓗꓪ ꓛꓲ ꓕꓯ ꓣꓳ ꓐꓱ ꓶ ꓙꓽ ꓖꓶ ꓔ ꓟ ꓘꓶꓸ ꓘꓹ ꓛꓲˍ ꓟ ꓟꓴꓽ ꓗꓪ ꓗꓴꓷꓼ ꓗꓪ ꓣꓳ ꓔꓯ ꓧꓳꓽ ꓙꓰ ꓡ ꓥꓳ꓿ ꓖꓳ ꓟ ꓔꓯ ꓣꓳ ꓥꓳ ꓡꓳꓸ ꓢꓲ ꓠꓬꓲ ꓠꓴ ꓠꓲꓹ ꓠꓯꓸ ꓘꓴꓽ ꓗꓪ ꓐꓰ ꓣꓳ ꓜꓲ ꓔꓯ ꓬꓲ ꓙꓲ ꓖꓴ ꓙꓳ ꓙꓳˍ ꓡꓰ ꓪꓴ-ꓢ ꓔꓯ ꓦ ꓡꓱ ꓢꓲ ꓠꓬꓲ ꓞꓳ ꓫꓵꓽ ꓙꓰ ꓡꓯ ꓫꓸ ꓟꓳ꓿